ꓬꓲꓼ ꓤ ꓠꓬꓲ ꓤ ꓐꓴ꓾ ꓢ ꓠꓯꓹ ꓠꓬ Divine Mercy ꓐꓯˍ ꓟ ꓪꓴ-ꓢ ꓫꓱꓸ ꓤˍ ꓟ ꓑꓮꓲ ꓦꓬꓼ ꓠꓬꓲ ꓥ ꓡꓳ꓿ ꓬꓳ-ꓦ ꯊꓳ ꓶ 20 ꓕꓱ 19 ꓝꓲꓸ ꓗꓪ ꓐꓰ 31 ꓝꓲꓸ ꓗꓪ ꓞꓳ ꓣꓳ ꓐ ꓙꓽ ꓠꓬ ꓕꓳ-ꓟ ꓐꓰ ꓐꓯˍ ꓟ ꓔꓳ-ꓟ-ꓢ ꓠꓬ ꓪꓴ-ꓢ ꓔꓯ ꓟꓽ ꓙꓵꓻ ꓟ ꓢꓲ ꓒꓽ ꓬꓰ-ꓢꓴ ꓒ ꓕꓲ ꓗꓪ ꓟꓶ ꓤ ꓬꓲ ꓔꓬ ꓗꓳꓸ ꓙꓰ ꓥ ꓟꓲ ꓢꓲ ꓒꓽ ꓬꓰ-ꓢꓴ ꓫꓸ ꓬꓲꓼ ꓡ ꓟ ꓔꓯ ꓬꓲ ꓟꓽ ꓟꓳꓻ ꓪ ꓕ ꓑꓳꓸ ꓟꓽ ꓙꓵꓻ ꓐꓰ ꓐꓯˍ ꓟ ꓢꓲꓽ ꓫꓬ ꓕꓳ ꓶ ꓝꓲꓸ ꓔꓯ ꓣꓳ ꓠ ꓠꓹ ꓓꓴ ꓥ ꓡꓳ꓿ ꓢꓲ ꓒꓽ ꓬꓰ-ꓢꓴ ꓠꓬ ꓫꓵꓻ ꓗꓪ ꓐꓰ ꓫꓸ ꓬꓲꓼ ꓡ ꓗꓸ ꓠꓯꓸ ꓬꓲ ꓝꓲ ꓓꓴ ꓐꓴ ꓔꓯ ꓬꓲ ꓟꓳꓸ ꓖꓶˍ ꓡꓳ꓿ ꓖꓳ ꓕꓲ ꓑꓹ ꓗꓪ ꓕꓳ-ꓟ ꓠꓬ ꓖꓳ ꓗꓪ ꓟꓽ ꓔꓬ꓿ ꓖꓳ ꓡꓱ ꓠꓬꓲ ꓬꓲ ꓚꓳ ꓒꓯꓹ ꓐꓴ ꓬꓲ ꓔꓯ ꓢꓲ ꓒꓽ ꓠꓬ ꓚꓱ ꓚꓱ ꓫꓸ ꓬꓲꓼ ꓡꓳ ꓐꓰ ꓐꓯ ꓕꓯ ꓬꓲ ꓟꓽ ꓙꓵꓻ꓿ ꓢꓲ ꓒꓽ ꓬꓰ-ꓢꓴ ꓬꓲ ꓡꓯꓼ ꓒꓯꓹ ꓗꓪ ꓧꓳꓹ ꓝꓲ ꓗꓸ ꓑ ꓬꓲ ꓜꓴꓽ ꓐꓬ ꓗꓪ ꓡꓸ ꓒꓬꓸ ꓥ ꓠꓬ ꓐꓽ ꓥꓶ ꓗꓸ ꓑ ꓔꓯ ꓟꓽ ꓟꓳꓻ ꓕ ꓑꓳꓸ ꓥ ꓟꓽ ꓙꓵꓻ ꓐꓰ ꓬꓲ ꓐꓯˍ ꓡꓳ꓿ ꓬꓲꓼ ꓤ ꓠꓬꓲ ꓤ ꓐꓴ꓾ ꓣꓳ ꓤꓲ ꓗꓪ ꓥ ꓟꓲ ꓪꓴ-ꓢ ꓔꓯ ꓙꓵꓻ ꓟꓽ ꓠ ꓫꓵꓽ ꓕꓲ ꓗ ꓕꓲ ꓧꓶꓸ ꓖꓳ ꓡꓱ ꓔꓳꓹ ꓜꓳꓽ ꓗꓪ ꓡꓳ꓿ ꓣꓳ ꓮ ꓡꓲ ꓬꓰ ꓡꓰ ꓮ ꓡꓲ ꓪꓽ ꓘꓪ ꓡꓰ ꓪꓴ-ꓢ ꓠꓬ ꓟꓽ ꓓꓽ ꓔꓳ ꓡ ꓕꓯ ꓕꓲ ꓚꓱꓹ ꓐꓯ ꓠꓬ ꓪꓴ-ꓢ ꓙꓳˍ ꓟ ꓡꓰ ꓐꓰ ꓟꓽ ꓔ ꓕꓯ ꓟꓽ ꓔꓬ ꓪ ꓕꓯ ꓣꓳ ꓠꓲꓹ ꓟ ꓠꓯꓸꓼ ꓗꓴꓽ ꓗꓪ ꓪꓴ-ꓢ ꓔꓯ ꓙꓵꓻ ꓠꓹ ꓟ ꓮꓽ ꓘꓶꓸ ꓢꓸ ꓫꓵꓽ ꓦꓬꓼ ꓠꓬꓲ ꓓꓳ ꓡ ꓗꓪ ꓡꓳ꓿ ꓝꓮꓲ ꓢꓲ ꓒꓽ ꓬꓰ-ꓢꓴ ꓔꓯ ꓙꓵꓻ ꓟꓽ ꓠ ꓫꓵꓽ ꓥ ꓟꓲ ꓮꓽ ꓘꓶꓸ ꓔꓳꓹ ꓜꓳꓽ ꓗꓪ ꓡꓳ꓿ ꓣꓳ ꓢ ꓙꓱ ꓟꓶꓽ ꓙꓱˍ ꓟ ꓠꓬ ꓢꓲ ꓒꓽ ꓬꓰ-ꓢꓴ ꓔꓯ ꓙꓵꓻ ꓟꓽ ꓠ ꓠꓹ꓾ ꓢꓲ ꓒꓽ ꓬꓰ-ꓢꓴ ꓔꓯ ꓟꓳꓻ ꓟꓽ ꓠ ꓠꓹ ꓞꓲ ꓗꓽ ꓔ ꓗꓽ ꓫꓵꓽ ꓥ ꓟꓲ ꓦꓬꓼ ꓠꓬꓲ ꓗꓷ ꓡꓰ ꓗꓪ ꓡꓳ꓿ ꓞꓲ ꓫꓬ ꓢꓴ ꓕꓳ-ꓟ ꓬꓲ ꓠꓬ ꓢꓲ ꓒꓽ ꓬꓰ-ꓢꓴ ꓫꓸ ꓬꓲꓼ ꓡ ꓟ ꓔꓯ ꓙꓵꓻ ꓟꓽ ꓐ ꓡ ꓟ ꓠꓬ ꓟꓲ ꓠꓯ ꓡꓳ ꓙꓲ ꓐꓰ ꓐꓯˍ ꓟ ꓟꓲ ꓠꓯ ꓓꓵꓽ ꓙꓽ ꓚꓱꓹ ꓕꓲ ꓒꓳꓹ ꓗꓪ ꓐꓰ ꓮ ꓡꓲ ꓡꓲ ꓒꓬꓱꓼ ꓡ ꓟꓽ ꓓ ꓟ ꓕꓱ ꓡꓱ ꓫꓵꓽ ꓓꓵꓽ ꓙꓽ ꓚꓱꓹ ꓟ ꓬꓲ ꓔꓯ ꓢꓲ ꓒꓽ ꓬꓰ-ꓢꓴ ꓔꓯ ꓙꓵꓻ ꓠꓹ ꓟ ꓐꓱ ꓶ ꓗꓽ ꓕ ꓔ ꓖꓶˍ ꓡꓳ꓿ ꓮ ꓡꓲꓳ ꓐꓯ ꓠꓬ ꓮꓽ ꓠꓱ ꓟꓬꓱꓽ ꓟꓽ ꓚꓰꓼ ꓟꓲ ꓟꓽ ꓚꓰꓼ ꓕꓯ ꓡꓰ ꓞꓳ ꓤ ꓐꓯˍ ꓟ ꓫꓵꓻ ꓗꓪ ꓐꓰ ꓫꓸ ꓬꓲꓼ ꓡ ꓫꓵꓽ ꓮꓽ ꓟ ꓟꓲ ꓟꓽ ꓙꓳ ꓠꓬꓲ꓿ ꓖꓳ ꓡꓱ ꓠꓬꓲ ꓬꓲ ꓠꓬ ꓮ ꓡꓲ ꓡꓲ ꓢꓲ ꓒꓽ ꓬꓰ-ꓢꓴ ꓔꓯ ꓙꓵꓻ ꓟꓽ ꓠ ꓮꓸ ꓫꓵ ꓑꓶꓸ ꓓꓴ ꓥ ꓡ꓿ ꓢꓲ ꓒꓽ ꓬꓰ-ꓢꓴ ꓠꓬ ꓚꓵ ꓚꓵ ꓫꓵꓻ ꓘꓪꓽ ꓡꓳ ꓪꓴꓸ ꓟ ꓬꓲ ꓢꓷꓸˍ ꓡꓳ꓿ ꓖꓳ ꓡꓱ ꓠꓬꓲ ꓬꓲ ꓠꓬ ꓮ ꓡꓲ ꓥ ꓟꓲ ꓫꓸ ꓬꓲꓼ ꓡ ꓟꓽ ꓠ ꓐꓯ ꓢꓲ ꓖꓳ ꓡꓱ ꓓꓵꓽ ꓙꓽ ꓔꓬ ꓡꓳ꓿ ꓖꓳ ꓡꓱ ꓠꓬꓲ ꓬꓲ ꓠꓬ ꓢꓲ ꓒꓽ ꓬꓰ-ꓢꓴ ꓬꓲ ꓡꓯꓼ ꓒꓯꓹ ꓗꓪ ꓧꓳꓹ ꓝꓲ ꓗꓸ ꓑ ꓔꓯ ꓥꓪ ꓟꓽ ꓫꓴꓹ ꓪ ꓔꓯ ꓑꓳꓸ ꓥꓪ ꓟꓽ ꓢꓲꓹ ꓧꓳꓽ ꓪ ꓔꓯ ꓑꓳꓸ ꓥꓪ ꓟꓽ ꓙꓵꓻ ꓐꓰ ꓐꓯˍ ꓟ ꓥ ꓡꓳ꓿ ꓮ ꓡꓲꓳ ꓐꓯ ꓬꓲ ꓠꓬ ꓞꓳ ꓤ ꓕꓲ ꓣꓳˍ ꓡꓰ ꓐꓰ ꓓꓵꓽ ꓙꓽˍ ꓟ ꓑꓶꓸ ꓓꓴ ꓮ ꓡꓲ ꓡꓲ ꓒꓬꓱꓼ ꓡ ꓟꓽ ꓓ꓿ ꓬꓲꓼ ꓤ ꓠꓬꓲ ꓤ ꓐꓴꓳ꓾ ꓕꓳ-ꓟ ꓬꓲ ꓔꓳꓹ ꓜꓳꓽ ꓗꓳꓸ ꓬꓲ ꓟ ꓡꓰ ꓐꓰ ꓣꓳ ꓥ ꓟꓲ ꓔꓳꓹ ꓜꓳꓽ ꓗꓳꓸ ꓠꓬꓲ ꓫꓵꓽ ꓮꓽ ꓘꓶꓸ ꓙꓳˍ ꓥꓳ꓿ ꓞꓳ ꓤ ꓕꓲ ꓣꓳ ꓓꓵꓽ ꓙꓽ ꓠꓬꓲˍ ꓔꓯ ꓮ ꓡꓲ ꓡꓲ ꓒꓬꓱꓼ ꓡ ꓟꓽ ꓓ ꓫꓵꓽ꓿ ꓞꓳ ꓤ ꓕꓲ ꓣꓳ ꓢꓷꓸˍ ꓟ ꓗꓴꓸˍ ꓟ ꓫꓬꓼ ꓪꓽ ꓐꓰ ꓢꓷꓸ ꓠꓲꓹ ꓮꓽ ꓙꓵ ꓗꓪ ꓐꓰ ꓮ ꓡꓲ ꓡꓲ ꓒꓬꓱꓼ ꓡ ꓟꓽ ꓓ ꓫꓵꓽ ꓫꓵꓽ ꓪꓴꓽ꓿ ꓮ ꓡꓲ ꓡꓲ ꓧꓪꓸ ꓡꓰ ꓟꓽ ꓓ ꓫꓵꓽ ꓫꓵꓽ ꓪꓴꓽ ꓔꓯ ꓪꓴ-ꓢ ꓡꓰ ꓬꓰ ꓖꓶˍ ꓕꓯ ꓧꓪꓸ ꓡꓰˍ ꓟ ꓦꓬꓼ ꓠꓬꓲ ꓥ ꓟꓲ ꓣꓳ ꓔꓳꓹ ꓜꓳꓽ ꓗꓪ ꓡꓳ꓿ ꓖꓳ ꓡꓱ ꓠꓬꓲ ꓕꓳ-ꓟ ꓡꓰ ꓐꓰ ꓣꓳ ꓤꓲ ꓗꓪ ꓟꓽ ꓙꓲ ꓐꓰ ꓗꓷ ꓡꓰˍ ꓟ ꓦꓬꓼ ꓠꓬꓲ ꓗꓪ ꓕꓳ-ꓟ ꓔꓯ ꓓꓵꓽ ꓞꓹ ꓣꓳ ꓔꓳꓹ ꓜꓳꓽ ꓗꓪ ꓟ ꓫꓵꓽ ꓪꓴꓽ ꓪꓴ-ꓢ ꓠꓬ ꓟꓽ ꓙꓳ ꓟ ꓡꓰ ꓐꓰ ꓣꓳ ꓠꓲꓹ ꓟ ꓠꓯꓸ ꓘꓴꓽ ꓗꓪ ꓘꓳ ꓣꓴ ꓪ ꓥ ꓟꓲ ꓣꓳ ꓠꓲꓹ ꓟ ꓠꓯꓸ ꓘꓴꓽ ꓗꓪ ꓓꓻˍ ꓥ ꓟꓲ ꓪꓴ-ꓢ ꓠꓬ ꓚꓱ ꓚꓱ ꓔꓬ ꓡꓳ ꓐꓰ ꓐꓯˍ ꓟ ꓔꓯ ꓣꓳ ꓙꓵꓻ ꓠ ꓗꓹ ꓡꓳ꓿ ꓢꓲ ꓒꓽ ꓬꓰ-ꓢꓴ ꓐꓯ ꓔ ꓡꓳ꓿ ꓥꓪ ꓔꓯ ꓟꓽ ꓟꓳꓻ ꓠꓬꓲ ꓠꓬꓲ ꓙꓲ-ꓢꓴ ꓠꓽ ꓪ ꓜꓲ ꓶꓼ ꓙꓳ ꓫꓱ ꓙꓳˍ ꓡꓳ ꓐꓰ ꓐꓯ ꓔ ꓡꓳ꓿ ꓢꓲ ꓒꓽ ꓬꓰ-ꓢꓴ ꓔꓯ ꓠꓬ ꓣꓳ ꓠꓬ ꓒꓬꓱꓽ ꓔꓳꓹ ꓟꓬ ꓔꓳꓹ ꓕꓳ-ꓟ ꓡꓰ ꓟꓳꓻ ꓪ ꓟꓳ꓿ ꓖꓳ ꓡꓱ ꓐꓯ ꓥ ꓟꓲ ꓙꓵꓻ ꓠꓲꓹ ꓟꓬ ꓢꓶꓽ ꓗꓪ ꓐꓰ ꓣꓳ ꓬꓲ ꓔꓯ ꓟꓳꓻˍ ꓡꓳ꓿ ꓢ ꓙꓲꓽ ꓟꓳꓽ ꓙꓲˍ ꓟ ꓦꓬꓼ ꓠꓬꓲ ꓕꓳ-ꓟ ꓡꓰ ꓐꓰ ꓣꓳ ꓪꓴ-ꓢ ꓔꓯ ꓟꓽ ꓙꓵꓻ ꓗꓷ ꓡꓰˍ ꓟ ꓦꓬꓼ ꓠꓬꓲ ꓗꓪ ꓪ ꓜꓲ ꓪꓽ ꓘꓳ ꓢꓲ ꓬꓲ ꓔꓯ ꓙꓵꓻ ꓠꓹ ꓟ ꓬꓳꓸ ꓚꓰꓼˍ ꓡꓳ꓿ ꓝꓮꓲ ꓢꓸ ꓠꓯꓸ ꓠꓬ ꓣꓳ divine mercy ꓐꓯˍ ꓟ ꓑꓮꓲ ꓥ ꓟ ꓡꓰ ꓐꓰ ꓢꓲ ꓒꓽ ꓬꓰ-ꓢꓴ ꓬꓲ ꓠꓵ ꓠꓲꓹ ꓠꓬ ꓮ ꓕꓯ ꓡꓰ ꓟꓽ ꓖꓴ ꓡꓰ ꓣꓳ ꓬꓲ ꓔꓯ ꓙꓵꓻ ꓥ ꓟꓽ ꓙꓵꓻ ꓥ ꓥ ꓟꓲ ꓬꓲ ꓠꓬ ꓠꓲꓹ ꓟ ꓫꓵ ꓫꓵ ꓡꓰ ꓣꓳ ꓔꓯ ꓡꓳꓸ ꓔꓬ ꓡꓳ꓿ ꓣꓳ ꓔꓯ ꓦꓴ ꓠꓬ ꓔꓬ ꓡꓳ ꓐꓯˍ ꓟ ꓑꓮꓲ ꓔꓯ ꓣꓳ ꓬꓰ ꓔꓬ ꓟ ꓥ ꓡꓳ꓿ ꓪꓴ-ꓢ ꓠꓵ ꓠꓲꓹ ꓪꓴ-ꓢ ꓫꓱꓸ ꓤ ꓠꓲꓹ ꓐꓯˍ ꓟ ꓠꓬ ꓟꓽ ꓡꓳꓹ ꓬꓰ꓿ ꓬꓲ ꓠꓲꓹ ꓟ ꓠꓯꓸꓼ ꓗꓪ ꓮꓸ ꓔꓳꓸ ꓡꓰ ꓐꓰ ꓙꓬ ꓔꓬ ꓡꓳ꓿ ꓮꓸ ꓔꓳꓸ ꓡꓰ ꓐꓰ ꓐꓬ ꓔꓬ ꓡꓳ꓿ ꓐꓬ ꓔꓬ ꓟ ꓠꓵ ꓠꓲꓹ ꓮꓸ ꓔꓳꓸ ꓖꓳ ꓟ ꓠꓬ ꓮ ꓕꓯ ꓡꓰ ꓟꓽ ꓫꓵ ꓮ ꓕꓯ ꓥ ꓟꓲ ꓖꓳ ꓡꓰ ꓮꓸ ꓔꓳꓸ ꓡ ꓡꓰ ꓖꓳ ꓡꓰ ꓐꓬ ꓔꓬ ꓡꓳ ꓟ ꓥ ꓡꓳ꓿ ꓬꓲꓼ ꓤ ꓠꓬꓲ ꓤ ꓐꓴ ꓣꓳ ꓠꓲꓹ ꓟ ꓠꓬ ꓧꓪꓽ ꓗꓳ ꓓꓵꓽ ꓕꓲ ꓟ ꓡꓱꓸꓼ ꓗꓪ ꓔꓲ ꓔꓲ ꓕꓲ ꓟꓽ ꓓ ꓟ ꓬꓲ ꓔꓶꓸ ꓕꓲ ꓟ ꓥ ꓡꓳ꓿ ꓧꓪꓽ ꓗꓳ ꓓꓵꓽ ꓕꓲ ꓟ ꓡꓱꓸꓼ ꓗꓪ ꓠꓬ ꓮ ꓡꓲ ꓗꓪ ꓡꓰ ꓕꓲ ꓓ ꓮ ꓡꓲ ꓗꓪ ꓡꓰ ꓓꓶꓽ ꓥ ꓡꓰ ꓗꓽ ꓟꓽ ꓫꓵ ꓡ꓿ ꓖꓳ ꓡꓱ ꓐꓯ ꓥ ꓟꓲ ꓠꓲꓹ ꓟ ꓠꓯꓸ ꓘꓴꓽ ꓗꓪ ꓕꓲ ꓫꓵꓽ ꓫꓵꓽ ꓗꓷ ꓡꓰ ꓕꓯ ꓢꓸ ꓪ ꓕꓲ ꓘꓶꓽ ꓘꓶꓽ ꓗꓷ ꓡꓰ ꓕꓯ ꓠꓲꓹ ꓟ ꓠꓯꓸ ꓘꓴꓽ ꓗꓪ ꓗꓸ ꓬꓯꓼ ꓟ ꓑꓶꓸ ꓓꓴ ꓟꓬ ꓐꓲ ꓓꓳ ꓡ ꓠꓬꓲ ꓕꓲ ꓐꓱ ꓟ ꓠꓽ ꓠꓲ ꓬꓲ ꓓꓳꓽ ꓐ ꓙꓽ ꓕꓲ ꓗꓽ ꓡꓰ ꓫꓵꓻ ꓢꓴ ꓙꓳˍ ꓡꓳ꓿ ꓖꓳ ꓡꓱ ꓠꓬꓲ ꓠꓲꓹ ꓟ ꓕꓱ ꓟ ꓠꓬ ꓮꓽ ꓘꓶꓸ ꓠꓳꓽˍ ꓟ ꓗꓶꓸ ꓠꓻ ꓡꓰ ꓓꓻˍ ꓟ ꓕꓲ ꓫꓵꓽ ꓥ ꓡꓳ꓿ ꓧꓪꓽ ꓗꓳ ꓓꓵꓽ ꓕꓲ ꓟ ꓡꓱꓸꓼ ꓗꓪ ꓠꓲꓹ ꓟ ꓠꓯꓸ ꓘꓴꓽ ꓗꓪ ꓐꓰ ꓡꓰ ꓜꓲꓻˍ ꓟ ꓓꓳ ꓡ ꓡꓳ꓿ ꓟꓽ ꓜꓲ ꓟꓽ ꓟꓲ ꓕꓱ ꓗꓪ ꓐꓰ ꓓꓳ ꓡ ꓡꓳ꓿ ꓖꓳ ꓡꓱ ꓠꓬꓲ ꓣꓳ ꓠꓲꓹ ꓟ ꓠꓬ ꓟꓲ ꓠꓯ ꓕꓱ ꓟ ꓗꓪ ꓞꓳ ꓙꓳˍ ꓔꓯ ꓠꓻ ꓓꓴ ꓑ ꓓꓳ ꓡꓰ ꓫꓬꓼ ꓘꓶꓸ ꓙꓳˍ ꓡꓳ꓿ ꓣꓳ ꓕꓲ ꓣꓳ ꓞꓳ ꓕꓲ ꓣꓳ ꓞꓳ ꓙꓳ ꓢꓴ ꓬꓰ ꓢꓲ ꓠꓬꓲ ꓗꓸ ꓡꓯꓽ ꓘꓳˍ ꓟ ꓗꓶꓸ ꓡꓯꓽ ꓘꓳˍ ꓟ ꓧꓪꓸ ꓙꓽ ꓡꓯꓽ ꓘꓳˍ ꓟ ꓑꓶꓸ ꓓꓴ ꓣꓳ ꓠꓲꓹ ꓟ ꓠꓬ ꓠꓻ ꓓꓴ ꓑ ꓮꓽ ꓘꓶꓸ ꓓꓳ ꓡꓰˍ ꓡꓳ꓿ ꓖꓳ ꓡꓱ ꓠꓬꓲ ꓢꓸ ꓠꓯ divine mercy ꓐꓯˍ ꓟ ꓣꓳ ꓠꓲꓹ ꓟ ꓠꓬ ꓝꓴꓲ ꓗꓪ ꓐꓰ ꓠꓻ ꓓꓴ ꓑ ꓓꓳ ꓡꓰ ꓟ ꓑꓶꓸ ꓓꓴ ꓢꓲ ꓒꓽ ꓬꓰ-ꓢꓴ ꓬꓲ ꓠꓲꓹ ꓟ ꓠꓯꓸ ꓘꓴꓽ ꓗꓪ ꓣꓳ ꓔꓲ ꓠꓹ ꓔ ꓡꓳ꓿ ꓢꓲ ꓒꓽ ꓬꓰ-ꓢꓴ ꓫꓱꓸ ꓤˍ ꓟ ꓬꓲ ꓡꓴꓽ ꓐꓱ ꓗꓪ ꓣꓳ ꓠꓲꓹ ꓟ ꓠꓬ ꓖꓳ ꓗꓪ ꓔꓲ ꓢꓲ ꓠꓬꓲ ꓞꓲꓽ ꓫꓬ ꓗꓷ ꓠꓹ ꓔ ꓡꓳ꓿ ꓠꓻ ꓫꓬ ꓠꓹ ꓔ ꓡꓳ꓿ ꓮ ꓡꓲꓳ ꓐꓯ ꓠꓬ ꓣꓳ ꓠꓲꓹ ꓟ ꓠꓬ ꓠꓻ ꓓꓴ ꓑ ꓮꓽ ꓘꓶꓸ ꓓꓳ ꓡꓰꓳ꓿ ꓬꓲꓼ ꓤ ꓠꓬꓲ ꓤ ꓐꓴꓳ divine mercy ꓐꓰ ꓐꓯˍ ꓟ ꓑꓮꓲ ꓗꓪ ꓪꓴ-ꓢ ꓫꓱꓸ ꓤ ꓠꓲꓹ ꓔꓯ ꓟꓬꓽ ꓠꓬꓲ ꓬꓲ ꓔꓯ ꓘꓳ ꓣꓴ ꓠꓹ ꓟ ꓫꓬꓼ ꓕꓱ ꓡꓯ꓿ ꓢꓲ ꓒꓽ ꓬꓰ-ꓢꓴ ꓬꓲ ꓠꓲꓹ ꓟ ꓠꓬ ꓐꓽ ꓖꓶ ꓗꓪ ꓐꓰ ꓡꓸ ꓒꓬꓸ ꓗꓪ ꓐꓰ ꓗꓸ ꓬꓯꓼ ꓢꓲ ꓠꓬꓲ ꓠꓹ ꓟ ꓢꓲ ꓟꓽ ꓞꓲ ꓬꓲ ꓠꓬ ꓞꓳ ꓤ ꓔꓯ ꓠꓲꓹ ꓠꓵˍ ꓟ ꓠꓵꓻ ꓠꓲꓹ ꓔꓯ ꓟꓽ ꓘꓳ ꓣꓴ ꓢꓲ ꓠꓬꓲ ꓞꓳ ꓤ ꓐꓴ ꓬꓲ ꓔꓯ ꓟꓽ ꓙꓲ ꓟ ꓠꓬ ꓪ ꓜꓲ ꓬꓲ ꓔꓯ ꓗꓸ ꓬꓯꓼ ꓟ ꓥ ꓡꓳ꓿ ꓞꓳ ꓤ ꓐꓴ ꓬꓲ ꓔꓯ ꓖꓶˍ ꓟ ꓝꓴꓲ ꓕꓲ ꓚꓱꓹ ꓐꓯ ꓠꓬ ꓞꓳ ꓤ ꓐꓴ ꓬꓲ ꓔꓯ ꓟꓽ ꓠ ꓡꓳꓸ ꓟ ꓑꓶꓸ ꓓꓴ ꓬꓲ ꓠꓲꓹ ꓟ ꓠꓯꓸꓼ ꓗꓪ ꓪ ꓜꓲ ꓗꓸ ꓬꓯꓼ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓞꓳ ꓙꓳ ꓙꓰ ꓡꓯ ꓟꓲ ꓠꓯ ꓕꓯ ꓟ ꓗꓪ ꓠꓲꓹ ꓟ ꓠꓬ ꓮꓽ ꓘꓶꓸ ꓠꓴꓽ ꓟ ꓑꓶꓸ ꓓꓴ ꓟꓲ ꓠꓯ ꓕꓯ ꓟ ꓗꓪ ꓐꓰ ꓜꓲꓻ ꓟ ꓐꓰ ꓟꓽ ꓜꓲ ꓟ ꓮꓽ ꓙꓵ ꓠꓲꓹ ꓟ ꓕꓯ ꓟ ꓠꓯꓸꓼ ꓗꓪ ꓐꓰ ꓓꓳ ꓡ ꓟ ꓑꓶꓸ ꓓꓴ ꓣꓳ ꓠꓻ ꓓꓴ ꓑ ꓓꓳ ꓡꓰ ꓟ ꓬꓲ ꓑ ꓕꓯ ꓟ ꓔꓯ ꓢꓲ ꓒꓽ ꓬꓰ-ꓢꓴ ꓬꓲ ꓫꓱꓸ ꓤ ꓠꓲꓹ ꓬꓲ ꓡꓳ ꓐꓱ ꓗꓪ ꓔꓲꓹ ꓢꓲ ꓠꓬꓲ ꓣꓳ ꓫꓬꓼ ꓕꓱ ꓙꓰ ꓡꓯ꓿ ꓮ ꓕꓯ ꓥ ꓟꓲ ꓪꓴ-ꓢ ꓟꓲꓽ ꓙꓬ ꓗꓪ ꓞꓳ ꓙꓳ ꓙꓰ ꓡꓯ꓿ ꓖꓳ ꓡꓱ ꓢꓲ ꓠꓬꓲ ꓣꓳ ꓥ ꓟꓲ ꓠꓲꓹ ꓟ ꓠꓯꓸꓼ ꓘꓴ ꓗꓪ ꓐꓰ ꓢꓲ ꓒꓽ ꓬꓰ-ꓢꓴ ꓠꓵꓻ ꓠꓲꓹ ꓗꓪ ꓐꓰ ꓠꓱꓸ ꓐꓯꓼ ꓢꓴ ꓔꓯ ꓠꓲꓹ ꓠꓵ ꓐ ꓡ ꓥꓳ꓿ ꓮꓽ ꓙꓵ ꓢꓴ ꓢꓸ ꓟꓳ꓿